ꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓤ ꓠꓱ ꓤ ꓐꓴ ꓓꓽ ꓪꓴꓸ ꓢꓲ ꓛꓲ ꓣꓳ ꓡ ꓕꓯ ꓮ ꓐ ꓮ ꓟ ꓣꓱꓽ ꓢꓴ ꓐꓴ ꓮ ꓡꓲ ꓐꓰ ꓤ ꓟꓳ ꓖꓶ ꓠꓯꓹ ꓟ ꓚꓱꓹ ꓔꓯ ꓢꓷꓸ ꓙ ꓟꓳ ꓙ ꓩꓴ ꓡ ꓥꓳ꓿ ꓥ ꓡꓳ꓿ ꓤ ꓠꓱ ꓤ ꓐꓴ ꓓꓽ ꓪꓴꓸ ꓢꓲ ꓛꓲ ꓣꓳ ꓡ ꓟ ꓕꓲ ꓙꓵꓹ ꓗꓪ ꓠꓬ ꓠꓲꓹ ꓘꓴ ꓠꓲꓹ ꓗꓪ ꓮꓽ ꓘꓶꓸ ꓛꓲ ꓗꓸ ꓛꓲ ꓔꓬ ꓟ ꓕꓲ ꓙꓵꓹ ꓟꓲ ꓥ ꓡꓳ꓿ ꓤ ꓠꓱ ꓤ ꓐꓴ ꓪꓽ ꓢꓰ ꓡ ꓕꓯ ꓢꓲ ꓛꓲ ꓔꓯ ꓡꓳꓸ ꓟꓴ ꓗꓷ ꓠꓬꓲ ꓮ ꓐ ꓮ ꓟ ꓣꓱꓽ ꓢꓴ ꓐꓴ ꓠꓲꓹ ꓟ ꓗꓪ ꓮꓽ ꓘꓶꓸ ꓢ ꓔꓬ ꓟ ꓕꓲ ꓙꓵꓹ ꓥ ꓟꓲ ꓥ ꓡꓳ꓿ ꓤ ꓠꓱ ꓤ ꓐꓴ ꓕꓲ ꓣꓳ ꓐꓰ ꓕꓲ ꓣꓳ ꓢꓲ ꓛꓲ ꓣꓳ ꓡ ꓟ ꓠꓬ ꓟꓽ ꓫꓱꓹ ꓡꓰ ꓧꓳ ꓟꓽ ꓪ ꓡꓰ ꓧꓳ꓿ ꓕꓲ ꓐꓱ ꓥꓯ ꓦꓵꓻ ꓡ ꓟ ꓗꓪ ꓐꓰ ꓦ ꓐ ꓛꓳꓼ ꓟꓽ ꓛꓲ ꓡ ꓕꓯ ꓢꓲ ꓛꓲ ꓣꓳ ꓡ ꓥ ꓟꓲ ꓕꓲ ꓐꓱ ꓤ ꓠꓱ ꓤ ꓐꓴ ꓠꓬ ꓕꓲ ꓘꓳꓼ ꓛꓲ ꓕꓯ ꓢꓲ ꓣꓳ ꓡ ꓟ ꓟꓲ ꓙꓳ ꓚꓬ ꓡꓳ꓿ ꓓꓽ ꓪꓴꓸ ꓢꓲ ꓛꓲ ꓣꓳ ꓡ ꓕꓯ ꓤ ꓠꓱ ꓤ ꓐꓴ ꓠꓬ ꓮꓽ ꓘꓶꓸ ꓙꓲ ꓠꓲ ꓟꓴ ꓟ ꓑꓶꓸ ꓓꓴ ꓬꓲ ꓪꓽ ꓢꓲ ꓛꓲ ꓔꓯ ꓟꓽ ꓠ ꓡꓲ ꓠꓹ ꓟ ꓐꓱ ꓶ ꓮ ꓐ ꓮ ꓟ ꓣꓱꓽ ꓢꓴ ꓐꓴ ꓬꓲ ꓪꓽ ꓐꓱ ꓶ ꓒ ꓕꓲ ꓗꓪ ꓔꓬ ꓢꓲ ꓠꓬꓲ ꓙ ꓖꓶ ꓠ ꓗꓹ ꓡꓳ꓿ ꓖꓳ ꓟ ꓡꓰ ꓐꓰ ꓟꓽ ꓞꓲ ꓬꓲ ꓪꓽ ꓡꓳ ꓖꓪ ꓕꓲ ꓥ ꓟꓲ ꓢꓲ ꓛꓲ ꓔꓯ ꓟꓽ ꓠ ꓡꓲ ꓠꓹ ꓟ ꓤ ꓟꓳ ꓢꓲ ꓡꓳ ꓖꓪ ꓝꓲ ꓠꓹ ꓟ ꓟꓲ ꓮ ꓐ ꓮ ꓟ ꓣꓱꓽ ꓢꓴ ꓐꓴ ꓮꓽ ꓘꓶꓸ ꓣꓱꓽ ꓙꓬ ꓡꓳ꓿ ꓤ ꓠꓱ ꓤ ꓐꓴ ꓠꓬ ꓢ ꓘꓳꓼ ꓛꓲ ꓕꓯ ꓢꓲ ꓢꓲ ꓛꓲ ꓮꓽ ꓙꓵ ꓣꓳ ꓡ ꓟ ꓑꓶꓸ ꓓꓴ ꓖꓳ ꓕꓲ ꓙꓵꓹ ꓗꓪ ꓢꓲ ꓛꓲ ꓔꓯ ꓤ ꓟꓳ ꓢꓲ ꓢꓲ ꓛꓲ ꓕꓴ ꓖꓶ ꓠꓹ ꓟ ꓣꓱꓽ ꓙꓬ ꓡꓳ꓿ ꓤ ꓠꓱ ꓤ ꓐꓴ ꓔꓯ ꓛꓳꓼ ꓘꓳꓼ ꓗꓪ ꓛꓲ ꓮ ꓐ ꓮ ꓟ ꓣꓱꓽ ꓢꓴ ꓐꓴ ꓟꓽ ꓥ ꓠꓬ ꓮꓸ ꓝꓲ ꓠꓬꓲ ꓟ ꓐꓴ ꓡꓰ ꓢꓲ ꓛꓲ ꓔꓯ ꓕꓴ ꓖꓶ ꓠ ꓗꓹ ꓡꓳ꓿ ꓝꓮꓲ ꓟꓽ ꓞꓲ ꓟꓶ ꓘꓶꓼ ꓬꓲꓻ ꓟꓶ ꓡꓰ ꓕꓯ ꓥ ꓟꓲ ꓤ ꓠꓱ ꓤ ꓐꓴ ꓗꓹ ꓛꓲ ꓛꓬ ꓡꓰ ꓬꓲꓻ ꓟꓶ ꓪ ꓠꓹ ꓟ ꓐꓱ ꓶ ꓮ ꓐ ꓮ ꓟ ꓣꓱꓽ ꓢꓴ ꓐꓴ ꓬꓲ ꓪꓽ ꓢꓲ ꓛꓲ ꓔꓯ ꓮꓽ ꓘꓶꓸ ꓤ ꓟꓳ ꓖꓶ ꓠ ꓗꓹ ꓟ ꓥ ꓡꓳ꓿ ꓠꓽ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓣꓳ ꓐꓴ ꓚ ꓢꓲ ꓠꓽ ꓡꓳ ꓖꓰ ꓓꓴ ꓬꓲ ꓡꓯ ꓮꓽ ꓙꓵ ꓢꓴ ꓧꓪ ꓧꓪ ꓔꓬ꓿